ᐅᓇ ᑕᕐᕆᔭᖅᑐᖅ ᑭᓯᑎᑦᓯᒋᐊᕈᑎ ᓄᖑᓴᖅᑕᐅᒋᐊᖅᑐᖅᑐᓄᑦ ᐃᓚᒌᓄᑦ ᖃᓄᖅ ᐱᓕᕆᐊᖃᖃᑦᑕᕐᒪᖔᑕ ᓄᖑᓴᖅᑕᐅᕕᒻᒥ. ᐅᖃᐅᓯᐅᒐᔪᑉᐸᑦᑐᓂᒃ ᓄᖑᓴᖅᑕᐅᕕᒻᒥ ᓇᓗᓇᐃᖅᓯᓂᐊᖅᑐᖅ. ᐱᒋᐊᕈᑎᖃᕐᓗᑕ ᐅᖃᐅᓯᐅᒐᔪᓲᖅ ᑐᑭᖏᓐᓂᒃ ᐊᒻᒪᓗ ᑭᓱ ᐊᑐᖃᑦᑕᕐᓂᐊᕐᒪᖔᑦᓯᐅᒃ. ᓄᖑᓴᖅᑕᐅᕕᒃ ᑕᐃᔭᐅᕙᒻᒥᔪᖅ CTU-ᒥᒃ. ᓄᖑᓴᖅᑕᐅᕕᒃ ᐅᐸᑦᑕᐅᓲᖅ ᓄᖑᓴᖅᑕᐅᒋᐊᖅᑐᖅᑐᓄᑦ ᐃᖅᑲᓇᐃᔭᖅᑎᖏᑦ ᐃᓕᓐᓂᐊᖅᓯᒪᑦᓯᐊᖅᑐᑦ ᑐᕌᖓᔪᓂᒃ ᐃᓄᓐᓄᑦ counselling-ᓂᒃ ᓄᖑᓴᖅᑕᐅᖁᔭᐅᓯᒪᔪᓂᒃ. ᓄᖑᓴᐅᑎ ᑕᐃᔭᐅᓯᓐᓈᖅᑐᖅ chemo-ᒥᒃ. ᐄᔭᒐᖅ ᑐᖁᕋᐃᔪᖅ ᑎᒥᐅᑉ ᐊᐅᓚᔾᔪᑎᖏᓐᓂᒃ cancer-ᖑᖅᐸᓪᓕᐊᔪᓂᒃ. ᐱᕈᓕᖅᑭᔾᔭᐃᒃᑯᑕᐅᓪᓗᓂ ᐅᕝᕙᓘᓐᓃᑦ ᓯᐊᒻᒪᔾᔭᐃᒃᑯᑕᐅᓪᓗᓂ ᑎᒥᐅᑉ ᐊᓯᐊᓄᑦ. ᑖᓐᓇ ᐄᔭᒐᖅ ᑎᒥᓕᒫᑦᓯᐊᒃᑯᑦ ᐃᖏᕐᕋᔪᖅ. ᓄᖅᑲᖅᑎᑦᓯᒐᓱᐊᖅᑐᖅ ᑎᒥᐅᑉ ᐊᐅᓚᔾᔪᑎᖏᓐᓂᒃ ᓯᐊᒻᒪᓚᐅᙱᓐᓂᖏᓐᓂ. ᐱᔾᔪᑎᒋᓪᓗᒍ chemo ᑕᐃᔭᐅᓲᖑᔪᖅ ᑐᖁᕋᐃᔪᖅ ᓇᐅᒃᑯᓕᒫᖅ. Chemo ᐄᔭᒐᖏᑦ ᐊᑐᓂ ᐊᑐᖅᑕᐅᒍᓐᓇᖅᐳᑦ ᐅᕝᕙᓘᓐᓃᑦ ᐃᓚᖃᕐᓗᑎᑦ ᐊᓯᖏᓐᓂᒃ ᐄᔭᒐᕐᓂᒃ ᐊᔾᔨᒌᙱᑦᑐᓂᒃ. ᓄᖑᓴᖅᑕᐅᒋᐊᓚᐅᙱᓐᓂᕐᓂ ᐋᓐᓂᐊᓯᐅᖅᑎᒋᓂᐊᖅᑕᐃᑦ ᐅᖃᐅᓯᖃᕐᓂᐊᖅᑐᑦ ᑲᒪᒋᔭᐅᒋᐊᓕᓐᓂᒃ ᓄᖑᓴᖅᑕᐅᓂᕆᓂᐊᖅᑕᕕᑦ ᒥᑦᓵᓄᑦ. ᓄᖑᓴᖅᑕᐅᓂᐅᔪᖅ ᐊᑯᓂᐅᓂᖃᕋᔪᓲᖅ ᑕᖅᑭᓄᑦ 6-ᓄᑦ. ᐊᔾᔨᒌᙱᑦᑐᐃᓐᓇᐅᕗᑦ ᓄᖑᓴᖅᑕᐅᓂᐅᔪᑦ. ᐃᓚᖏᑦ ᐱᓇᓱᐊᕈᓰᑦ ᐊᑕᐅᓯᐊᖅᑕᐅᒍᓐᓇᖅᑐᑦ ᐅᕝᕙᓘᓐᓃᑦ ᑕᖅᑭᑕᒫᑦ ᐊᑕᐅᓯᐊᖅᑕᐅᓗᓂ. ᐋᖅᑭᓱᖅᑕᐅᓯᒪᔪᑦ ᒪᓕᓪᓗᒋᑦ ᓄᖑᓴᖅᑕᐅᔪᐃᑦ ᐃᓚᖏᑦ ᓄᖑᓴᖅᑕᐅᒍᓐᓇᖅᑐᑦ ᐃᑲᕐᕋᓗᐊᒥᒃ ᐅᕝᕙᓘᓐᓃᑦ ᐃᑲᕐᕋᓄᑦ 7-ᓄᑦ ᑎᑭᓪᓗᒍ. ᐅᓇ ᑕᕐᕆᔭᖅ ᓇᓗᓇᐃᖅᓯᓂᐊᓕᕐᒥᔪᖅ ᖃᓄᖅ ᑲᒪᒋᔭᐅᖃᑦᑕᕐᓂᐊᕐᒪᖔᖅᐱᑦ ᓄᖑᓴᖅᑕᐅᕕᒻᒥ ᓄᖑᓴᖅᑕᐅᓕᕋᐃᒍᕕᑦ. ᐅᓪᓗᐃᓐᓇᖅ ᓯᓂᑦᑕᖅᑎᑕᐅᙱᓪᓗᑎᑦ ᐋᓐᓂᐊᕕᒻᒦᖃᑦᑕᓚᖓᔪᑎᑦ ᓄᖑᓴᖅᑕᐅᓂᑕᒫᑦ. ᓄᖑᓴᖅᑕᐅᕕᓕᐊᖃᑦᑕᕐᓗᑎᑦ ᐊᖏᕐᕋᓕᕐᒥᓗᑎᑦ ᐱᔭᕇᖅᑕᐅᒍᕕᑦ. General ᐋᓐᓂᐊᕐᕕᖓᓃᑦᑐᑦ ᓄᖑᓴᖅᑕᐅᕕᐅᑉ cancer-ᖃᕐᕕᖓ ᖁᓛᓃᑉᐳᖅ. ᓄᓇᓯᐅᑎᓄᑦ ᐃᓂᖃᕐᕕᒃ ᖃᓂᕐᓂᖅᐹᖑᔪᖅ cancer-ᖃᕐᕕᐅᑉ ᐹᖓᓄᑦ General ᐋᓐᓂᐊᕐᕕᖓᑕ ᐅᖓᑖᓂ. Irving Greenberg cancer-ᖃᕐᕕᖓᓂ ᓄᖑᓴᖅᑕᐅᕕᖓ ᐃᓂᖃᖅᐳᖅ ᖁᓛᓂ ᓯᑕᒪᖓᓐᓂ. ᓄᓇᓯᐅᑎᖃᕐᕕᖓ cancer-ᖃᕐᕕᐅᑉ ᐃᓯᕐᕕᖓᑕ ᐹᖓᓃᑉᐳᖅ. ᐃᓚᖏᑦ ᓄᖑᓴᖅᑕᐅᒋᐊᖅᑐᖃᑦᑕᓂᐊᖅᑐᑦ ᐊᓯᖏᓐᓂᒃ ᐋᓐᓂᐊᕐᕕᐅᑉ ᓄᖑᓴᖅᑕᐅᕕᓐᓄᑦ, ᐅᕝᕙᓘᓐᓃᑦ ᓯᑕᒪᓄᑦ cancer-ᖃᕐᕕᐅᔪᓄᑦ, ᓯᓚᑖᓂ ᓄᓇᓕᐅᔪᓄᑦ ᑐᕌᕐᕕᓖᑦ Hawkesbury, Winchester, Renfrew ᐊᒻᒪᓗ Pembroke-ᒥ. ᑭᓯᐊᓂᓕ ᑐᕌᖓᔪᐃᑦ ᖃᓄᐃᑦᑑᓂᖓᓄᑦ cancer-ᒋᔭᖅ ᐅᕝᕙᓘᓐᓃᑦ ᓄᖑᓴᕈᑎᐅᑉ ᐄᔭᒐᖅᑕᐅᔭᕆᐊᓕᖓᓄᑦ ᒪᓕᓪᓗᒍ. ᑕᒪᒃᑮᒃ ᓄᖑᓴᖅᑕᐅᕖᒃ ᖃᐅᔨᒪᑦᓯᐊᖅᑐᒻᒪᕆᐅᔫᒃ ᐱᕕᑐᓪᓗᑎᓪᓗ. ᐊᑲᕐᕆᔮᖁᓪᓗᓯ ᐊᒻᒪᓗ ᐊᑦᑕᓇᖅᑐᒦᖁᓇᓯ. ᓄᖑᓴᖅᑕᐅᓂᐊᓕᕋᐃᒍᑦᓯ ᐅᑯᐊ ᐊᑐᖃᑦᑕᕆᐊᖃᕐᓂᐊᖅᑕᓯ. ᖃᐅᔨᓴᖅᑕᐅᖁᔭᐃᑦ ᐅᕝᕙᓘᓐᓃᑦ ᐊᐅᖏᖅᑕᐅᖁᔭᐃᑦ ᐱᔭᕇᖅᓯᒪᒋᐊᓖᑦ ᓄᖑᓴᖅᑕᐅᓚᐅᙱᓐᓂᕐᓂ. ᐊᐅᖏᖅᑕᐅᓯᒪᕙᒌᕆᐊᖃᖅᑐᑎᑦ ᐅᓪᓗᖅ ᐊᑕᐅᓯᖅ ᒪᕐᕉᓘᓐᓃᑦ ᓄᖑᓴᖅᑕᐅᓚᐅᙱᓐᓂᕐᓂ. ᐊᐃᑦᓯᖅᑎᒋᓂᐊᖅᑕᓐᓂᒃ ᐋᖅᑭᑦᓯᓯᒪᔭᕆᐊᖃᖅᑐᑎᑦ ᐅᓪᓗᖓᓂ ᓄᖑᓴᖅᑕᐅᕕᒋᓂᐊᖅᑕᕕᑦ. ᓂᕆᓯᒪᒍᓐᓇᖅᑐᑎᑦ ᖃᐃᓚᐅᙱᓐᓂᕐᓂ. ᐄᔭᒐᕆᐊᓕᑎᑦ ᐄᒍᓐᓇᖅᑕᑎᑦ, ᑭᓯᐊᓂ ᐱᑦᑕᐃᓕᒪᖁᔭᐅᒍᕕᓪᓘᑦᑖᓄᑦ. ᐊᐱᖅᑯᑎᑦᓴᑎᑦ ᑎᑎᖅᓯᒪᓂᐊᖅᐸᑎᑦ. ᐋᑐᕚ ᐋᓐᓂᐊᕐᕕᖓᑕ ᑎᐱᑎᕈᑎᖃᕆᐊᖃᙱᓐᓂᕐᒧᑦ ᒪᓕᒐᖓ ᒪᓕᓪᓗᒍ. ᐊᐱᕆᕙᑦᓯ ᓄᖑᓴᖅᑕᐅᓂᕆᓂᐊᖅᑕᕕᑦ ᐅᓪᓗᖓᓂ ᐊᑐᖁᔭᐅᙱᓚᓯ ᑎᐱᑎᕈᑎᓂᒃ. ᐃᓂᑭᓐᓂᖓᓂᒃ ᐋᓐᓂᐊᕐᕕᐅᑉ ᐅᑕᖅᑭᕕᖏᓐᓂ ᐱᓪᓗᒍ ᐅᖃᐅᔾᔨᒍᒪᕗᒍᑦ ᐊᑕᐅᓯᕐᒥᒃ ᐊᐃᑉᐸᖃᕋᓱᐊᖃᑦᑕᕐᓗᓯ ᐱᓕᕆᔭᐅᓂᐊᖅᑎᓪᓗᓯ. ᐊᒻᒪᓗ ᖃᐅᔨᒪᒋᐊᖃᖅᑐᓯ ᓱᕈᓰᑦ ᐅᑭᐅᓖᑦ 12-ᓂᒃ ᐊᑖᓂ ᐃᓯᕆᐊᖃᙱᒻᒪᑕ ᓄᖑᓴᖅᑕᐅᕕᓐᓄᑦ. ᖃᐅᔨᒪᑦᓯᐊᕐᓂᐊᖅᑐᑎᑦ ᓄᖑᓴᖅᑕᐅᕕᐅᑉ ᐊᓪᓚᕝᕕᖓᓄᑦ ᐃᓯᑐᐊᕈᕕᑦ. ᑕᑯᔭᐅᒍᒪᓂᐊᖅᑐᑦ ᐋᓐᓂᐊᕐᕕᓕᐊᖅᑐᖅᓯᐅᑎᑎᑦ ᐊᒻᒪᓗ ᐊᐅᑦᑕᔫᖅ ᑐᖏᔪᖅᑕᖅ ᑕᑯᔭᐅᓂᐊᕐᒪᑕ. ᑭᐅᔨ ᖃᐅᔨᒋᐊᕐᓂᐊᕐᒪᑦ ᐋᖅᑭᑦᓯᒪᒐᓗᐊᕐᒪᖔᑕ ᑐᕌᕈᑎᑎᑦ. ᖃᐅᔨᓴᖅᑕᐅᔾᔪᑎᒥᓂᑎᑦ ᐊᒻᒪᓗ ᓄᖑᓴᖅᑕᐅᒍᑎᒋᒋᐊᓕᑎᑦ ᐱᔭᕇᖅᓯᒪᒐᓗᐊᕐᒪᖔᑕ. ᓇᓗᓇᐃᒃᑯᑕᕐᒥᒃ ᑕᓕᐊᕐᒥᒃ ᖃᐃᑦᓯᔭᐅᓂᐊᖅᑐᑎᑦ ᐊᒻᒪᓗ ᑕᑕᑎᕆᐊᖃᕐᓂᐊᖅᑕᑎᑦ ᐊᐱᖅᑯᑏᑦ ᖃᕆᓴᐅᔭᒃᑯᑦ ᐅᑕᖅᑭᕕᒻᒥ. ᐃᓱᒪᖅᓱᕐᒥᔪᑎᑦ ᐊᖏᕐᕋᓐᓂ ᑕᑕᑎᕈᓐᓇᕐᓗᒍ ᐊᐱᖅᑯᑏᑦ ᖃᕆᓴᐅᔭᒃᑯᑦ ᖃᐃᓚᐅᙱᓐᓂᕐᓂ. ᑕᑕᑎᕆᐊᓖᑦ ᐱᔭᕇᕈᕕᐅᒃ ᐅᑕᖅᑭᕕᒻᒥ ᐅᑕᖅᑭᒋᐊᖃᕐᓂᐊᖅᑐᑎᑦ ᓈᒻᒪᓯᑦᓰᓗᑎᑦ ᑕᑯᔭᐅᕕᒋᓂᐊᖅᑕᓐᓂᒃ. ᖃᐅᓯᒪᒋᑦ ᑲᒪᒋᔭᐅᑎᑦᓯᑦᓴᐅᑎᒋᒐᓱᐊᕋᑦᑕ, ᑭᓯᐊᓂᓕ ᑕᐃᒪᐃᖏᓐᓇᕈᓐᓇᙱᒻᒥᔪᖅ ᐅᑕᖅᑭᔾᔪᑎᑦᓴᐃᑦ ᓴᖅᑭᓲᖑᓂᖏᓐᓄᑦ. ᖁᔭᓕᕗᒍᑦ ᐅᑕᖅᑭᑦᓯᐊᕈᓐᓇᕋᑦᓯ ᑕᐃᒪᐃᑦᑐᒃᑰᖅᑎᓪᓗᑕ. ᑕᑯᔭᐅᑦᓴᐅᑎᒋᙱᒃᑯᕕᑦ ᐱᔾᔪᑎᖃᖅᑐᑦ ᐊᓯᖏᑦ ᓄᖑᓴᖅᑕᐅᒋᐊᖅᑐᖅᓯᒪᔪᑦ ᐱᓕᕆᔭᐅᒋᐊᖃᓯᑳᓪᓚᓐᓂᕈᕕᑦ ᐊᒻᒪᓗ ᐃᑲᔪᖅᑕᐅᒋᐊᖃᓯᑳᓪᓚᓐᓂᕈᕕᑦ. ᖃᐅᓯᒪᒋᑦ ᑕᐃᒪᐃᑕᐅᒋᐊᖃᕐᓂᕈᕕᑦ ᑕᕝᕙᓴᐃᓐᓇᖅ ᑲᒪᒋᔭᐅᒐᔭᕋᕕᑦ ᐊᑦᑕᓇᖅᑐᒦᖁᔨᙱᓐᓂᖅ ᓯᕗᓪᓕᖅᐹᕆᒐᑦᑎᒍ. ᐃᓂᑦᓴᐃᑦ ᓈᒻᒪᓯᑉᐸᑦ ᑭᐅᔨᐅᑉ ᐅᕝᕙᓘᓐᓃᑦ ᐋᓐᓂᐊᓯᐅᖅᑎᐅᑉ ᐊᑏᑦ ᑕᐃᓂᐊᖅᑕᖓ, ᐊᒻᒪᓗ ᐃᓂᑦᓴᕐᓅᕈᔾᔭᐅᓗᑎᑦ. ᑕᕝᕙᓂᑦᓴᐃᓐᓇᖅ ᐃᓂᖃᖃᑦᑕᔾᔮᙱᑦᑐᑎᑦ ᖃᐅᑕᒫᑦ. ᓄᖑᓴᖅᑕᐅᕕᒻᒨᕈᕕᑦ ᐋᓐᓂᐊᓯᐅᖅᑎᐅᑉ ᑐᙵᓱᑦᑎᓐᓂᐊᖅᑖᑎᑦ. ᐋᓐᓂᐊᓯᐅᖅᑎᒋᔭᕕᑦ ᐅᖁᒪᐃᓐᓂᕐᓂᐊᓚᖓᔮᑎᑦ, ᑕᑭᓃᓪᓗ ᑎᑎᕐᓗᒍ, ᑕᕝᕗᙵᕈᕕᑦ. ᐊᒻᒪᓗ ᖃᖓᑐᐃᓐᓇᑦᓯᐊᖅ ᖃᐅᔨᓴᕆᐊᖃᕈᑎᒃ ᖃᐅᔨᓴᖃᑦᑕᓂᐊᖅᑐᑦ. ᖃᐅᓯᒪᒍᑕᐅᒋᐊᖃᕐᒪᑕ ᖃᓄᑎᒋ ᓄᖑᓴᐅᑎᓂᒃ ᐊᑐᕆᐊᖃᕋᔭᖅᑕᓐᓂᒃ. ᐋᓐᓂᐊᓯᐅᖅᑎᕕᑦ ᐊᐱᕆᖃᑦᑕᕐᓂᐊᖅᑖᑎᑦ ᑕᑯᔭᐅᓂᑕᒫᑦ ᐃᕝᕕᑦ ᐊᑎᖓᓂᒃ, ᐃᓅᕕᒥᓃᑦ ᖃᖓᐅᒻᒪᖔᖅ, ᐊᒻᒪᓗ ᐄᔭᒐᕐᓂᒃ ᓈᒻᒪᒋᔭᖃᙱᒻᒪᖔᖅᐱᑦ. ᖃᐃᑦᓯᓚᐅᙱᓐᓂᕐᓂ ᐄᔭᒐᕆᐊᖃᕐᓂᐊᑕᓐᓂᒃ. ᖃᐅᓯᒪᒍᑕᐅᑦᓯᐊᕆᐊᖃᕐᒪᑕ ᐊᑦᑕᓇᖅᑐᒦᖁᓇᑎᑦ ᐄᔭᒐᕆᐊᓕᑎᓪᓗ ᓈᒻᒪᒋᐊᖃᕐᓂᖏᓐᓄᑦ. ᐊᐱᖅᓱᓕᖅᑭᑦᑖᓂᐊᖅᑐᖅ ᑲᒪᒋᔭᐅᓂᓕᒫᓐᓂ. ᐋᓐᓂᐊᓯᐅᖅᑎᕕᑦ ᕿᒥᕐᕈᖃᑎᒌᓂᐊᖅᑖᑎᑦ ᑕᑕᑎᕈᑎᓂᒃ ᐊᒻᒪᓗ ᖃᓄᖅ ᓱᓇ ᖃᕗᒍᑕᐅᒍᓐᓇᖅᑐᑦ ᐅᖃᐅᓯᕆᓗᒋᑦ. ᐋᓐᓂᐊᓯᐅᖅᑎᕕᑦ ᖃᐅᔨᓴᖅᑕᐅᔾᔪᑎᒥᓂᑎᑦ ᐊᐅᖏᖅᑕᐅᔾᔪᑎᒥᓂᑎᓪᓗ ᕿᒥᕐᕈᓯᐊᕐᓂᐊᕐᒥᔭᖏᑦ ᑲᔪᓯᑦᓯᐊᖁᓪᓗᒍ ᓄᖑᓴᖅᑕᐅᓂᕆᓂᐊᖅᑕᐃᑦ. ᐋᓐᓂᐊᓯᐅᖅᑎᐅᑉ ᕿᒥᕐᕈᓂᐊᕐᒥᔭᖏᑦ ᓄᖑᓴᖅᑕᐅᔾᔪᑎᒋᓂᐊᖅᑕᑎᑦ ᐄᔭᒐᐃᑦ ᐅᖃᐅᓯᕆᓗᒋᑦ ᖃᕗᒍᑕᐅᒍᓐᓇᖅᑐᑦ ᐊᒻᒪᓗ ᐊᐱᖅᑯᑎᑦᓴᖃᕈᕕᑦ ᐊᑐᐃᓐᓇᐅᑦᓯᐊᕐᓗᓂ. ᐊᑦᑕᓇᙱᑦᑐᒦᑐᐊᕈᕕᑦ ᓄᖑᓴᖅᑕᐅᒋᐊᑦᓴᖅ ᐋᓐᓂᐊᓯᐅᖅᑎᕕᑦ ᓄᖑᓴᖅᑕᐅᔾᔪᑎᑦᓴᑎᑦ ᑐᓂᓂᐊᖅᑕᖏᑦ ᓄᖑᓴᖅᑕᐅᕕᐅᑉ ᐄᔭᒐᖅᑖᕐᕕᖓᓄᑦ. ᐄᔭᒐᓕᕆᔨᐅᑉ ᕿᒥᕐᕈᓚᐅᕐᓗᓂᒋᑦ ᓄᖑᓴᖅᑕᐅᔾᔪᑎᑦᓴᑎᑦ ᐊᒻᒪᓗ ᑭᓱᓂᒃ ᐄᔭᒐᒃᑲᓐᓂᕆᐊᓕᓐᓂᒃ ᓄᖑᓴᖅᑕᐅᓚᐅᙱᓐᓂᕐᓂ ᖃᐃᑦᓯᓗᓂ, ᐱᓗᐊᖅᑐᒥ ᒥᕆᐊᙳᓇᙱᑦᑐᓂᒃ. ᐄᔭᒐᖅᑖᕐᕕᒃ ᐋᖅᑭᑦᓱᐃᓕᕐᓗᓂ ᓄᖑᓴᖅᑕᐅᔾᔪᑎᒋᓂᐊᖅᑕᓐᓄᑦ ᐊᑯᓂᐅᓂᖃᕋᔪᓲᖅ ᐃᑲᕐᕋᐅᑉ ᐊᕝᕚᓂ ᐊᑯᓂᐅᓂᖅᓴᐅᒍᓐᓇᕆᓪᓗᓂᓗ. ᐅᑕᖅᑭᓂᕐᓂ ᐄᔭᒐᑎᑦ ᐱᓕᕆᔭᐅᓂᖏᓐᓂ ᐋᓐᓂᐊᓯᐅᖅᑎᕕᑦ ᖃᐅᔨᓴᕐᓂᐊᖅᑕᖏᑦ ᑎᒥᑉᐱᑦ ᐆᓇᕐᓂᖓ, ᑎᓪᓕᕐᓃᑦ, ᐄᔭᒐᕆᐊᖃᕈᕕᑦ ᓯᕗᓂᐊᒍᑦ ᐄᔭᒐᖅᑎᓪᓗᑎᑦ. ᐊᒻᒪᓗ ᐃᒻᒥᖅᓱᖅᑕᐅᒋᐊᖃᕈᕕᑦ ᐋᖅᑭᑦᑕᐅᓗᓂ. ᐋᓐᓂᐊᓯᐅᖅᑎ ᐋᖅᑭᑦᓯᒪᖁᔨᑉᐸᑦ ᑲᐴᑎᒥᒃ ᐊᑕᐃᓐᓇᓂᐊᖅᑐᒥᒃ ᓄᖑᓴᖅᑕᐅᓕᕋᐃᒍᕕᑦ ᐃᒻᒥᖅᓲᑎᒥᒃ ᐋᖅᑭᑦᓰᓐᓇᕆᐊᖃᕐᓂᐊᙱᒻᒪᑕ ᓄᖑᓴᖅᑕᐅᓂᑕᒫᑦ. ᑕᐃᒪᐃᑦᑐᓂᒃ ᑕᖃᕐᔪᐊᒃᑯᑦ ᐋᖅᑭᑦᓯᕙᑦᑐᑦ ᐊᑯᓂ ᓄᖑᓴᖅᑕᐅᓂᐅᓴᔪᓄᑦ. ᖃᕋᓴᐅᔭᒃᑯᑦ ᐄᔭᒐᓕᕆᔨ ᖃᐅᔨᒃᑲᐃᓂᐊᖅᑐᖅ ᐋᓐᓂᐊᓯᐅᖅᑎᒥᒃ ᓄᖑᓴᐅᑎᑦᓴᑎᑦ ᐱᔭᕇᖅᑕᐅᑉᐸᑕ, ᐊᐃᔭᐅᒍᓐᓇᓕᕐᓗᑎᑦ ᐋᓐᓂᐊᓯᐅᖅᑎᒋᔭᕐᓄᑦ. ᓄᖑᓴᖅᑕᐅᓯᒋᐊᓚᐅᙱᓐᓂᕐᓂ ᐋᓐᓂᐊᓯᐅᖅᑎᕕᑦ ᖃᐅᔨᓴᕐᓂᐊᖅᑕᖏᑦ ᐄᔭᒐᐃᑦ ᓈᒻᒪᑦᓯᐊᕋᓗᐊᕐᒪᖔᑕ. ᐋᓐᓂᐊᓯᐅᖅᑎᕕᑦ ᖃᐅᔨᓴᒃᑲᓐᓂᓕᕐᒥᓗᒋᑦ ᐃᓕᓐᓄᑦ ᑐᕌᖓᑦᓯᐊᕋᓗᐊᕐᒪᖔᑕ ᑕᓕᐊᕐᒥᐅᑕᑎᑦ ᑎᑎᖅᑲᖏᑦ ᐊᑐᕐᓗᒋᑦ. ᐃᒻᒥᖅᓲᑎᒃᑯᑦ ᓄᖑᓴᐅᑎᒋᓂᐊᖅᑕᑎᑦ ᐋᓐᓂᐊᓯᐅᖅᑎᕕᑦ ᓈᒻᒪᑎᕐᓂᐊᖅᑕᖏᑦ ᖃᓄᑎᒋ ᑯᑐᕐᓂᐊᕐᓂᖓᓂᒃ ᒪᓕᓪᓗᒋᑦ ᓄᖑᓴᖅᑕᐅᔪᓄᑦ ᐊᑐᐊᒐᐃᑦ. ᐋᓐᓂᐊᓯᐅᖅᑎᕕᑦ ᖃᐅᔨᓴᑦᓯᐊᓂᐊᖅᑖᑎᑦ ᖃᓄᐃᙱᒃᑲᓗᐊᕐᒪᖔᖅᐱᑦ ᐊᒻᒪᓗ ᑭᓱᓂᒃ ᖃᓄᐃᒍᑕᐅᒍᓐᓇᖅᑐᓂᒃ ᖃᐅᔨᓴᕐᒥᓗᑎᑦ ᓄᖑᓴᖅᑕᐅᓂᓐᓂ. ᐃᓚᖏᑦ ᓄᖑᓴᖅᑕᐅᔾᔪᑎᑦᓴᐃᑦ ᒪᓕᒐᖃᕐᒪᑕ ᐱᔾᔪᑎᒋᓪᓗᒍ ᑎᓪᓕᕐᓃᑦ ᓄᖑᓴᖅᑕᐅᓂᕐᓂ ᖃᐅᔨᓴᖅᑕᐅᒋᐊᖃᓲᖅ. ᐅᕝᕙᓘᓐᓃᑦ ᐱᔭᕇᖅᑕᐅᒍᕕᑦ ᓈᒻᒪᓴᙱᑳᓪᓚᓐᓂᕈᕕᑦ ᓄᖑᓴᐅᑎᓄᑦ. ᑕᒪᒃᑯᐊ ᐋᓐᓂᐊᓯᐅᖅᑎᕕᑦ ᐅᖃᐅᓯᕆᑦᓯᐊᓂᐊᖅᑕᖏᑦ. ᓂᕆᒍᓐᓇᑦᓯᐊᖅᑐᑎᑦ ᐃᒥᕈᓐᓇᖅᑐᑎᓪᓗ ᓄᖑᓴᖅᑕᐅᓂᕐᓂ. ᐊᓇᕐᕕᓕᐊᕈᓐᓇᖅᑐᑎᓪᓗ. ᓄᖑᓴᖅᑕᐅᔭᕇᕈᕕᑦ ᐋᓐᓂᐊᓯᐅᖅᑎᕕᑦ ᑎᓪᓕᕐᓂᑎᑦ ᖃᐅᔨᓴᕐᓂᐊᖅᑕᖏᑦ, ᐃᑉᐱᓐᓂᐊᓗᐊᔾᔭᐃᒃᑯᑎᑦᓴᓂᒃ ᐅᖃᐅᓯᖃᕐᓗᓂ, ᐊᒻᒪᓗ ᐃᒻᒥᖅᓲᑏᑦ ᐲᕐᓗᓂᐅᒃ. ᓯᕗᓪᓕᖅᐹᒥ ᑕᑯᔭᐅᓕᕈᕕᑦ ᐋᓐᓂᐊᓯᐅᖅᑎᕕᑦ ᖃᐃᑦᓯᓂᐊᖅᑖᑎᑦ ᓇᓗᓇᐃᒃᑯᑕᕐᒥᒃ ᑎᒥᒧᑦ ᐆᓇᖅᑐᖅᓯᐅᑦ ᓇᓗᓇᐃᖅᓯᓯᒪᔪᖅ ᖃᓄᐃᑦᑐᓂᒃ ᓄᖑᓴᖅᑕᐅᓂᒃ ᐱᖃᑦᑕᕐᒪᖔᖅᐱᑦ, ᐊᒻᒪᓗ ᓇᓗᓇᐃᖅᓯᔪᖅ ᓱᒋᐊᖃᕋᔭᕐᒪᖔᖅᐱᑦ ᑎᒦᑦ ᐆᓇᓗᐊᓕᖅᐸᑦ. ᑎᒦᑦ ᐆᓇᕐᓂᖃᖅᐸᑦ 38-ᒥᒃ ᐅᖓᑖᓄᓪᓘᓐᓃᑦ ᐋᓐᓂᐊᕐᕕᐅᑉ ᑐᐊᕕᕐᓇᖅᑐᒃᑯᕕᖓᓅᕆᐊᖃᕋᔭᖅᑐᑎᑦ. ᐊᒻᒪᓗ ᖃᐅᔨᒃᑲᐅᑎᓗᒍ ᓇᓗᓇᐃᒃᑯᑕᐃᑦ ᐃᓯᑐᐊᕈᕕᑦ. ᑐᐊᕕᕐᓇᖅᑐᒃᑯᕕᐅᑉ ᐱᓕᕆᔨᖏᓐᓄᑦ ᖃᓄᐃᓐᓂᕆᔭᐃᑦ ᖃᐅᔨᔭᐅᓂᐊᕐᒪᑦ. ᐊᒻᒪᓗ ᖃᐅᔨᔭᐅᑦᓴᐅᑎᒋᓂᐊᕐᒪᑕ ᓘᑦᑖᒧᑦ ᑕᑯᔭᐅᔭᕆᐊᖃᕈᕕᑦ. ᐅᖄᓚᕕᐅᓚᐅᙱᒃᑯᕕᑦ ᑎᑎᕋᕐᕕᐅᓚᐅᙱᒃᑯᕕᓪᓘᓐᓃᑦ ᖃᕋᓴᐅᔭᒃᑯᑦ ᖃᖓ ᑕᑯᔭᐅᒃᑲᓐᓂᕆᐊᖃᕐᒪᖔᖅᐱᑦ, ᑐᑭᓯᒋᐊᕐᕕᒋᒍᓐᓇᖅᑕᑎᑦ ᓄᖑᓴᖅᑕᐅᕕᐅᑉ ᐃᓂᑦᓴᓕᐅᖅᑎᖏᑦ. ᐊᓂᕙᓪᓕᐊᓂᕐᓂᒃ ᖃᐅᔨᓂᐊᖅᐸᑎᑦ ᐋᓐᓂᐊᓯᐅᖅᑎᕕᑦ ᓱᑯᑦᓯᐊᓃᓐᓂᖓᓂᒃ ᐃᓂᑦᓴᓕᐅᕐᕕᐅᑉ ᐊᓪᓚᕝᕕᖓ. ᐋᓐᓂᐊᓯᐅᖅᑏᑦ, ᐄᔭᒐᓕᕆᔩᑦ, ᐊᓪᓚᕕᒻᒥᐅᑕᐃᑦ, ᐊᖁᑏᑦ, ᓴᓗᒻᒪᖅᓴᐃᔩᑦ ᐊᒻᒪᓗ ᐊᑭᓕᖅᓱᖅᑕᐅᒐᑎᒃ ᐃᑲᔪᖅᑏᑦ ᐊᓯᖏᓪᓗ. ᓄᖑᓴᖅᑕᐅᕕᒻᒥ ᐱᓕᕆᔩᑦ ᐱᓕᕆᖃᑎᖃᖅᐸᑦᑐᑦ ᓄᓇᓕᓐᓄᑦ ᐱᒡᒐᖅᑐᓕᕆᔨᒃᑯᓐᓂᒃ ᐊᖏᕐᕋᓂᒃ ᐳᓚᕋᑦᑎᐅᔪᑦ ᐱᓕᕆᔨᒧᑦ ᐅᐸᑦᑕᐅᒐᔭᖅᑐᑎᑦ ᑕᑯᔭᐅᒋᐊᓯᓕᕈᕕᑦ. ᓄᖑᓴᖅᑐᓕᕆᔩᑦ ᐃᓂᑦᓴᓕᐅᕈᓐᓇᕆᕗᑦ ᐊᓯᖏᓐᓄᑦ ᒃᑳᓐᓱᓕᓐᓄᑦ ᑐᕌᖓᔪᓂᒃ ᐱᓕᕆᔨᓄᑦ ᐃᑲᔪᖅᑕᐅᒍᒪᑐᐊᕈᕕᑦ. ᑖᒃᑯᐊ ᐱᓕᕆᔨᖏᑦ ᐅᑯᐊᖑᕗᑦ: ᐃᓄᓕᕆᔩᑦ, ᓂᕿᑦᓯᐊᕙᓕᕆᔩᑦ, ᐃᖅᑲᓇᐃᔭᖅᑏᑦ, ᐃᖃᐃᓕᓴᐃᔩᑦ, ᐃᓱᒪᓕᕆᔩᓪᓘᓐᓃᑦ. ᓄᖑᓴᕐᕕᒻᒥᐅᑕᐃᑦ ᐱᓕᕆᔨᖏᑦ ᐅᓄᙱᒻᒪᑕ ᐊᒻᒪᓗ ᑕᐃᒪᐃᓐᓂᖏᓐᓄᑦ ᑕᒪᓐᓇ ᐱᐅᔪᒻᒪᕆᐅᔪᖅ ᖃᐅᔨᒪᖃᑎᒌᓕᕐᓂᐊᕋᑦᓯ. ᐅᐱᒍᓱᑉᐳᒍᑦ ᐱᓕᕆᖃᑎᒌᓐᓂᕗᑦ ᐋᓐᓂᐊᔪᓂᒃ ᐊᒻᒪᓗ ᖃᑕᙳᑎᒌᓂᓪᓗ ᐱᒻᒪᕆᐅᒻᒪᑦ. ᑕᐃᒪᓐᓇᓴᐃᓐᓇᖅ ᓄᖑᓴᕈᑏᑦ ᐊᑐᕐᓂᖏᓐᓄᑦ. ᑲᒪᑦᓯᐊᖏᓐᓇᕋᓱᐊᕐᓂᐊᖅᐳᒍᑦ ᐃᓕᓐᓂᒃ, ᑕᐃᒪᓐᓇ ᑲᒪᑦᓯᐊᕋᓱᐊᓲᖑᒐᑦᑕ ᐅᕙᒍᑦ ᓇᓪᓕᒋᔭᖏᓐᓂᒃ. ᑲᒪᒋᔭᐅᓂᕐᓂᒃ ᐱᓕᕆᔩᒋᔭᐅᒐᑦᑕ. ᓂᓪᓕᐊᖃᑦᑕᕆᑦᓯ ᐃᑲᔪᑦᓯᐊᕐᓂᐊᕋᑦᑕ ᐃᓕᑦᓯᓐᓂᒃ. ᓄᖑᓴᕐᕕᓕᕆᔨᒥ ᐱᓕᕆᔩᑦ ᖃᐅᔨᒪᖁᔨᕗᑦ ᖃᐅᔨᒪᑦᓯᐊᖅᑐᒻᒪᕆᐅᒻᒪᑕ ᒃᑳᓐᓱᓕᕆᓂᕐᒥᒃ ᓇᓪᓕᒍᓱᑦᓯᐊᖅᑐᑎᓪᓗ ᐋᓐᓂᐊᔪᓂᒃ. ᐃᑲᔪᖅᓱᐃᓂᓕᒫᖏᓐᓂ ᐊᑦᑕᓇᖅᑐᒦᖁᔭᐅᙱᓐᓇᑦᓯ ᐊᒻᒪᓗ ᐱᑦᓯᐊᖃᑦᑕᖁᔭᐅᓂᓯ ᓯᕗᓪᓕᖅᐸᐅᔾᔭᐅᑎᑕᐅᕗᖅ. ᑐᙵᓱᒋᑦᓯ ᓄᖑᓴᖅᑕᐅᕕᒻᒧᑦ.